ꓙꓲ-ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓣꓱꓽ ꓡꓲ-ꓢꓴ ꓢꓰꓽ ꓔꓯ ꓠ ꓠꓹ ꓢꓶ ꓓꓰꓽ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲꓸ ꓠꓬꓲ ꓗꓪ ꓣꓳ ꓐꓳ ꓐ ꓙꓽ ꓪ ꓟꓶ ꓠꓹ ꓟ ꓠꓬ ꓠꓬꓲꓸ ꓠꓬꓲ ꓟ ꓢꓲ ꓫꓬ ꓕꓳ ꓶ ꓝꓲ ꓔꓲ ꓐꓽ ꓪ ꓔꓲ ꓢꓲ ꓚ ꓟꓳ ꓚ ꓘꓶ ꓘꓴ ꓜꓲ ꓢꓳ ꓚ ꓟꓬꓽ ꓐꓰ ꓟꓴꓽ ꓗꓪ ꓡꓯꓼ ꓫꓵ ꓔꓯ ꓣꓳ ꓐꓳ ꓠ ꓠꓹ ꓪ ꓔꓴ ꓥꓳ꓿ ꓔ ꓪꓴꓸ ꓠꓬ ꓙꓽ ꓢꓲ ꓠꓽ ꓠ ꓣꓳ ꓗꓪ ꓐꓰ ꓠꓬꓲꓸ ꓠꓬꓲ ꓟ ꓢꓲ ꓫꓬ ꓕꓳ ꓶ ꓝꓲ ꓔꓯ ꓣꓱꓽ ꓖꓴ ꓩꓴ ꓡ ꓥꓳ꓿ ꓠ ꓠꓹ ꓘꓳ ꓣꓴ ꓢꓲ ꓦ ꓢꓰ ꓪꓽ ꓣꓳ ꓓꓴ ꓬꓲ ꓡꓯ꓿ ꓮꓽ ꓙꓵ ꓢꓲ ꓧꓪ ꓧꓪ꓿ ꓠꓬꓲꓸ ꓠꓬꓲ ꓟ ꓢꓲ ꓫꓬ ꓕꓳ ꓶ ꓝꓲ ꓠꓬ ꓟ-ꓕꓲ ꓕꓳ ꓶ 11 ꓕꓱ 16 ꓝꓲ ꓗꓪ ꓐꓰ 19 ꓝꓲ ꓗꓪ ꓛꓲ ꓥ ꓡꓳ꓿ ꓝꓮꓲ ꓬꓰ-ꓢꓴ ꓡꓰ ꓕꓴ ꓕꓲ ꓜꓶꓻ ꓟ ꓔꓯ ꓥꓪ ꓮꓸ ꓫꓵ ꓡꓰ ꓔꓲ ꓠꓬꓲˍ ꓡ꓿ ꓕꓴ ꓕꓲ ꓜꓶꓻ ꓟ ꓠꓬ ꓙꓵꓻ ꓗꓪ ꓤ ꓠꓱ ꓤ ꓐꓴ ꓠꓬꓲꓸ ꓠꓸ ꓢꓲ ꓬꓲ ꓪꓽ ꓛꓳꓽ ꓒꓯꓹ ꓐꓴ ꓔꓯ ꓠꓴ ꓪꓽ ꓐꓱ ꓶ ꓥꓪ ꓠꓴꓽ ꓡꓰ ꓙꓱꓽ ꓡꓱꓽ ꓟꓴ ꓖꓶˍ ꓟꓲ ꓠꓴ ꓪꓽ ꓗꓪ ꓛꓲ ꓟꓽ ꓫꓳ꓿ ꓥꓪ ꓠꓴꓽ ꓮꓽ ꓛꓬ ꓙꓱˍ ꓟꓲ ꓠꓴ ꓪꓽ ꓪꓴꓻ ꓟꓶꓽ ꓓꓶꓽ ꓠꓬꓲ ꓟꓽ ꓥꓳ ꓐꓰ ꓘꓴꓻ ꓔꓬ ꓢꓴˍ ꓡꓰ ꓐꓰ ꓗꓹ ꓡꓳ꓿ ꓮ ꓡꓲꓳ ꓐꓯ ꓠꓬ ꓬꓳ-ꓦ-ꓠ ꓜꓽ ꓠꓬꓲ ꓓꓳ ꓠꓬꓲ ꓟꓽ ꓬꓰ ꓠꓬꓲ ꓬꓲ ꓪꓽ ꓠꓽ ꓬꓲ ꓔꓯ ꓠꓲꓽ ꓕꓲ ꓟ ꓓꓯꓹ ꓡꓳ ꓐꓯˍ ꓡꓳ꓿ ꓡ ꓞꓳ ꓮ ꓐꓲ ꓠꓬ ꓜꓽ ꓠꓬꓲ ꓓꓳ ꓠꓬꓲ ꓐꓰ ꓡ ꓠꓬ ꓬꓲ ꓪꓽ ꓠꓽ ꓬꓲ ꓠꓬ ꓜꓽ ꓓꓴˍ ꓐꓰ ꓛꓱꓼ ꓡꓱꓼ ꓙꓰ ꓗꓪ ꓢꓴ ꓥ ꓢꓲ ꓝꓲꓸ ꓫ ꓢꓴˍ ꓐꓰ ꓝꓴꓲ ꓙꓳ ꓢꓴ ꓗꓪ ꓛꓳ ꓥꓳ ꓐꓯˍ ꓡꓳ꓿ ꓖꓳ ꓡꓱ ꓥ ꓟꓲ ꓙꓽ ꓗꓳ ꓠꓲꓹ ꓠꓬ ꓜꓳꓽˍ ꓟ ꓥ ꓟ ꓙꓽ ꓗꓳ ꓠꓲꓹ ꓟꓬꓱꓽ ꓡꓰ ꓟꓳꓸ ꓖꓶ ꓓꓳ ꓡ ꓡꓳ ꓐꓯˍ ꓡꓳ꓿ ꓮ ꓟꓶ ꓵ ꓗ ꓟ ꓠꓬ ꓪꓴ-ꓢ ꓬꓲ ꓢꓲ ꓫꓬ ꓕꓳ ꓗꓪ ꓐꓰ ꓥ ꓡꓳ꓿ꓥꓪ ꓠꓲꓹ ꓟ ꓠꓯꓸ ꓗꓪ ꓓꓵꓽ ꓙ ꓫꓬꓹ ꓓꓴ ꓙꓳ ꓢꓲ ꓒꓽ ꓔꓯ ꓐꓰ ꓥꓪ ꓧꓹ ꓙꓰ ꓗꓷ ꓢꓲ ꓠꓯ ꓞꓹ ꓟ ꓙ ꓖꓴ ꓗꓪ ꓥꓪ ꓫꓱ ꓔꓬ ꓕꓯ ꓗ ꓛꓲ ꓓꓴ ꓔꓯ ꓥꓪ ꓧꓪ ꓚ ꓟꓲ ꓧꓪ ꓟꓳ ꓟ ꓓ꓿ ꓢꓲ ꓡꓲ ꓗꓷ ꓢꓴ ꓢꓲ ꓒꓽ ꓬꓰ-ꓢꓴ ꓬꓲ ꓥꓪ ꓔꓯ ꓘꓴ ꓔꓬ ꓠꓬꓲ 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 ꓥꓪ ꓠꓲꓹ ꓟ ꓬꓲ ꓔꓯ ꓮꓽ ꓙꓵ ꓡꓯ ꓙꓱ ꓗꓷ ꓥꓳ꓿ ꓠꓲꓹ ꓠꓵ ꓟ ꓛꓳ ꓒꓯꓹ ꓢꓲ ꓒꓽ ꓘꓴ ꓔꓬ ꓠꓬꓲ ꓬꓲ ꓕꓱ ꓕꓲ ꓐꓽ ꓗꓪ ꓠꓬ ꓢꓲ-ꓢꓲ-ꓡꓲ-ꓬ ꓕꓲ ꓣꓳ ꓟꓲ ꓐꓰ ꓟꓽ ꓖꓶ ꓡ ꓟ ꓔꓲ ꓐꓽ ꓪꓴꓽ ꓔꓲ ꓢꓲ ꓙ ꓟꓳ ꓙ ꓙꓱ ꓓꓰ ꓠ ꓠꓹ ꓘꓳ ꓣꓴ ꓓꓴ ꓬꓲ ꓡꓯ꓿ ꓢꓲ ꓒꓽ ꓬꓰ-ꓢꓴ ꓬꓲ ꓫꓵꓽ ꓬꓲ ꓧꓪ ꓠꓬ ꓮꓽ ꓘꓶꓸ ꓛꓲ ꓪꓴꓽ ꓓꓲ ꓡꓰ ꓟ ꓠꓴ ꓠꓲꓹ ꓐꓰ ꓗꓷ ꓔ ꓟ ꓥ ꓡꓳ ꓐꓰ ꓔꓲ ꓐꓽ ꓪꓴꓽ ꓔꓲ ꓡꓲ ꓣꓳ ꓞꓲ ꓡꓲ ꓡꓰ ꓢꓰꓼ ꓗꓷ ꓔ ꓟ ꓡꓳ꓿ ꓬꓲ ꓟ ꓠꓽ ꓦꓲ ꓠꓬꓲ ꓢꓲ ꓒꓽ ꓬꓰ-ꓢꓴ ꓬꓲ ꓫꓵꓽ ꓬꓲ ꓧꓪ ꓑꓮꓲ ꓦꓲ ꓠꓬꓲ ꓗꓪ ꓘꓴ ꓜꓲ ꓢꓴ ꓢꓲ ꓤ ꓐꓴ ꓐꓰ ꓮꓲ-ꓙꓲ-ꓡꓴ-ꓢꓴ ꓪꓽ ꓘꓴ ꓙꓲ ꓕꓯ ꓔꓲ ꓐꓽ ꓪꓴꓽ ꓔꓲ ꓠꓬ ꓢꓲ ꓫꓬ ꓗꓴ ꓓꓵ ꓑ ꓑ ꓠꓲꓹ ꓗꓪ ꓔꓬ ꓟ ꓢꓲ ꓒꓽ ꓬꓰ-ꓢꓴ ꓬꓲ ꓫꓵꓽ ꓬꓲ ꓧꓪ ꓠꓬ ꓟꓲ ꓠꓯꓸ ꓡ ꓞꓳ ꓮꓽ ꓙꓵ ꓙꓳ ꓙ ꓟꓶ ꓠꓹ ꓟ ꓐꓱ ꓠꓲꓹ ꓠꓴ ꓢꓲ ꓗꓷ ꓔ ꓟ ꓥ ꓡꓳ ꓐꓰ ꓐꓰ ꓗꓷ ꓔ ꓟ ꓥꓳ꓿ ꓣꓳ ꓜꓴ ꓐꓲ ꓕꓲ ꓪꓽ ꓛꓳ ꓔꓲ ꓗꓷ ꓟ ꓑ ꓑ ꓐꓲ ꓛꓳ ꓡꓱ ꓙꓲ ꓔꓯ ꓪꓴ-ꓢ ꓡꓰ ꓘꓳ ꓣꓴ ꓢꓲ ꓶꓻ ꓥꓳ ꓙꓱ ꓗꓷ ꓗꓸ ꓠꓯ ꓢꓲ ꓫꓬ ꓡꓲ ꓢꓲ ꓢꓲ ꓠꓬꓲ ꓢꓲ ꓒꓽ ꓬꓰ-ꓢꓴ ꓬꓲ ꓫꓵꓽ ꓬꓲ ꓧꓪ ꓐꓰ ꓒꓬꓱꓼ ꓡꓰ ꓝꓲ ꓟ ꓥꓳ꓿ ꓕꓱ ꓟ ꓠꓬ ꓟꓲ ꓠꓯꓸ ꓡ ꓞꓳ ꓐꓴ ꓙꓳ ꓙ ꓟꓶ ꓠꓹ ꓟ ꓐꓱ ꓠꓲꓹ ꓠꓴ ꓢꓲ ꓗꓷ ꓔ ꓟ ꓪꓴꓽ ꓓꓲ ꓟꓬ ꓟ ꓥ ꓡꓳ꓿ ꓠꓬꓲ ꓠꓬꓲ ꓟꓴ ꓖꓴ ꓓꓴ ꓓꓴ ꓗꓪ ꓔꓬ ꓟ ꓗꓹ ꓕꓳ ꓡꓲ ꓘꓴ ꓜꓲ ꓞꓳ ꓠꓬ ꓢꓲ ꓒꓽ ꓬꓰ-ꓢꓴ ꓬꓲ ꓫꓵꓽ ꓬꓲ ꓧꓪ ꓢꓲ ꓫꓬ ꓗꓴ ꓓꓵ ꓑ ꓑ ꓐꓯ ꓔꓯ ꓬꓲ ꓔꓬ ꓟ ꓥ ꓡꓳ꓿ ꓕꓱ ꓑꓮꓲ ꓦꓲ ꓠꓬꓲ ꓠꓯꓸ ꓗꓪ ꓱ ꓠꓹ ꓟ ꓪꓴ-ꓢ ꓓꓳ ꓫꓱ ꓓꓳ ꓢꓲ ꓫꓬ ꓕꓳ ꓶ ꓗꓪ ꓑ ꓑ ꓥꓪ ꓒꓬꓸ ꓐꓰ ꓥꓪ ꓠꓬꓲ ꓟ ꓔꓯ ꓟꓬꓽ ꓡ ꓝꓲ ꓟ ꓙꓱ ꓔꓯ ꓡꓳ ꓟꓳ ꓪ ꓟ ꓥ ꓡꓳ꓿ ꓡꓴꓽ ꓗꓹ ꓕꓳ ꓶ ꓗꓪ ꓬꓲ ꓔꓶ ꓮꓽ ꓟꓬꓹ ꓗꓪ ꓐꓰ ꓢꓲ ꓒꓽ ꓬꓰ-ꓢꓴ ꓠꓯꓸ ꓗꓪ ꓡ ꓢꓲ ꓠ ꓠꓹ ꓢꓴ ꓐꓴ ꓛꓳ ꓫꓵꓽ ꓡ ꓢꓴ ꓐꓴ ꓠꓻ ꓫꓵꓹ ꓪ ꓟꓶ ꓠꓹ ꓟ ꓢꓰꓼ ꓕꓴ ꓔꓬ ꓢꓴ ꓐꓴ ꓬꓲ ꓪꓽ ꓠꓯꓸ ꓗꓪ ꓙꓳˍ ꓟ ꓜꓽ ꓓꓴ ꓮꓸ ꓠꓶꓸ ꓝꓮꓲ ꓐꓰ ꓗꓷ ꓜꓽ ꓠꓹ ꓟ ꓛꓳ ꓒꓰꓹ ꓐꓴ ꓔꓯ ꓢꓲ ꓒꓽ ꓬꓰ-ꓢꓴ ꓡꓰ ꓐꓰ ꓔ ꓟ ꓥꓳ꓿ ꓕꓱ ꓮꓸ ꓠꓶꓸ ꓡꓰ ꓙꓳˍ ꓟ ꓜꓽ ꓓꓴ ꓠꓬ ꓕꓱ ꓡ ꓞꓳ ꓮꓽ ꓟꓬꓹ ꓔꓯ ꓪꓴ-ꓢ ꓡꓰ ꓠ ꓗꓪ ꓛꓲ ꓗꓷ ꓜꓽ ꓐ ꓡ ꓢꓲ ꓠꓬꓲ ꓬꓲ ꓧꓶꓽ ꓬꓲ ꓐꓰ ꓥ ꓟꓲ ꓖꓳ ꓫꓬ ꓟꓶ ꓠ ꓗꓪ ꓛꓲ ꓓꓴꓽ ꓙ ꓟꓶ ꓓꓴ ꓒꓬꓱꓼ ꓡ ꓟ ꓥꓳ꓿ ꓕꓱ ꓮꓸ ꓠꓶꓸ ꓤ ꓐꓰ ꓗꓷ ꓜꓽ ꓟ ꓠꓬ ꓡ ꓞꓳ ꓮꓽ ꓟꓬꓹ ꓐꓱ ꓶ ꓙꓬ ꓖꓴ ꓙꓳ ꓡꓰ ꓟ ꓥꓳ꓿ ꓢꓲ ꓒꓽ ꓬꓰ-ꓢꓴ ꓬꓲ ꓫꓵꓽ ꓬꓲ ꓧꓪ ꓑꓮꓲ ꓗꓪ ꓕꓱ ꓢꓲ ꓫꓬ ꓕꓳ ꓶ ꓝꓲ ꓠꓬ ꓙꓲ-ꓢꓴ ꓢꓲ ꓤ ꓐꓴ ꓔꓯ ꓢꓷꓸ ꓡꓰ ꓝꓲ ꓟ ꓠꓬ ꓠꓴ ꓪꓽ ꓡꓰ ꓬꓲꓻ ꓙ ꓟ ꓗꓷ ꓜꓽ ꓟ ꓠꓲꓹ ꓡꓱ ꓡꓱ ꓐꓰ ꓬꓲꓻ ꓟ ꓙꓲ ꓗꓪ ꓪꓴ-ꓢ ꓐꓰ ꓕꓲ ꓠꓲꓹ ꓕꓲ ꓪꓽ ꓗꓷ ꓡꓰ ꓟ ꓐꓶ ꓓꓴ ꓪꓴꓽ ꓓꓲ ꓡꓰ ꓟ ꓙꓲ ꓖꓴ ꓙꓳ ꓡ ꓟ ꓥꓳ꓿ ꓕꓱ ꓟ ꓔꓯ ꓠꓲꓹ ꓟ ꓘꓴ ꓗꓪ ꓓꓴꓽ ꓙ ꓔ ꓓꓴ ꓬꓲ ꓡꓯ꓿ ꓢꓲ ꓒꓽ ꓬꓰ-ꓢꓴ ꓠꓬ ꓣꓳ ꓟꓲ ꓠꓯ ꓞꓳ ꓤ ꓔꓯ ꓙꓳ ꓙ ꓠꓹ ꓟ ꓬꓲ ꓢꓯꓼ ꓟꓬ ꓔꓯ ꓖꓶ ꓗꓷ ꓟ ꓥꓳ꓿ ꓢꓲ ꓫꓬ ꓟ ꓤ ꓟꓳ ꓡꓰ ꓛꓲ ꓬꓲ ꓟꓹ ꓟ ꓒꓬꓱꓼ ꓡꓰ ꓝꓲ ꓟ ꓥꓳ꓿ ꓣꓳ ꓟꓲ ꓠꓯ ꓡ ꓞꓳ ꓡꓰ ꓐꓰ ꓫꓵꓻ ꓗꓪ ꓟ ꓕꓱ ꓧꓪ ꓗꓳ ꓓꓵ ꓐꓰ ꓮ ꓐꓲ ꓕꓲ ꓣꓳ ꓐꓰ ꓬꓲ ꓟꓹ ꓟ ꓔꓯ ꓖꓶ ꓖꓶ ꓗꓷ ꓟ ꓥꓳ꓿ ꓪꓴ-ꓢ ꓗꓪ ꓐꓰ ꓫꓸ ꓫꓸ ꓟꓶ ꓟꓶˍ ꓐꓰ ꓟꓲ ꓠꓲꓹ ꓗꓪ ꓬꓲꓼ ꓡ ꓢꓲ ꓠꓬꓲ ꓟꓲ ꓠꓲꓹ ꓡ ꓞꓳ ꓐꓴ ꓚꓱꓹ ꓙ ꓟꓶ ꓠꓹ ꓟ ꓐꓱ ꓢꓲ ꓗꓷ ꓟ ꓥꓳ꓿ ꓟꓲ ꓠꓲꓹ ꓡ ꓞꓳ ꓕꓲ ꓣꓳ ꓡꓰ ꓐꓰ ꓚꓲ ꓛꓬ ꓢꓶ ꓔꓯ ꓪꓴ-ꓢ ꓠꓲꓹ ꓗꓪ ꓡꓰ ꓙꓱ ꓔ ꓡꓳ꓿ ꓮ ꓟꓬ ꓛꓲ ꓣꓳ ꓓꓲ ꓡꓲ ꓟ ꓥ ꓥ ꓟꓲ ꓠꓱꓸ ꓐꓯ ꓢꓴ ꓔꓯ ꓠꓲꓹ ꓡꓱꓼ ꓡꓱˍ ꓐꓰ ꓖꓶˍ ꓕꓯ ꓘꓳ ꓣꓴ ꓢꓴ ꓐꓴ ꓣꓳ ꓔꓯ ꓢꓶꓸ ꓔ ꓕꓯ ꓮꓽ ꓘꓶꓸ ꓛꓲ ꓡꓳ ꓐꓬ ꓟ ꓔꓯ ꓣꓳ ꓘꓳ ꓣꓴ ꓟꓶˍ ꓡꓳ꓿ ꓣꓳ ꓔꓱꓹˍ ꓟ ꓠꓲꓹ ꓟ ꓐꓰ ꓖꓶˍ ꓟ ꓡꓲ ꓫꓴ ꓕꓲ ꓟ ꓗꓪ ꓐꓰ ꓖꓶ ꓢꓴ ꓘꓳ ꓣꓴ ꓢꓴ ꓠꓬꓲ ꓣꓳ ꓡꓱꓸꓼ ꓮꓽ ꓘꓶꓸ ꓛꓲ ꓠꓲꓹ ꓡꓱ ꓢꓲ ꓠꓶꓽ ꓞꓹ ꓟ ꓔꓯ ꓓꓴꓽ ꓙ ꓟꓶˍ ꓡꓳ꓿ ꓕꓱ ꓟ ꓠꓬ ꓮꓽ ꓘꓶꓸ ꓡꓳ ꓐꓰ ꓓꓴꓽ ꓙꓳˍ ꓡꓳ꓿ ꓢꓲ ꓒꓽ ꓬꓰ-ꓢꓴ ꓬꓲ ꓫꓵꓽ ꓬꓲ ꓧꓪꓽ ꓥ ꓟ ꓢꓲꓽ ꓫꓬ ꓖꓳ ꓓꓱ ꓑ ꓑ ꓑꓶ ꓓꓴ ꓖꓶ ꓢꓴˍ ꓐꓰ ꓘꓳ ꓣꓴ ꓢꓴ ꓠꓬꓲ ꓖꓳ ꓙ ꓗꓪ ꓠꓲꓹ ꓡꓱˍ ꓟ ꓔꓯ ꓪˍ ꓟ ꓡꓰ ꓐꓰ ꓣꓳ ꓜꓶˍ ꓐꓰ ꓕꓲ ꓪꓺꓼ ꓢꓲꓽ ꓫꓬ ꓟ ꓑ ꓑꓮꓲ ꓐꓰ ꓛꓱꓼ ꓡꓱꓼ ꓙꓵ ꓔꓯ ꓶꓻ ꓥꓳꓽ ꓙꓱꓽ ꓛꓳ ꓔꓲꓸˍ ꓟ ꓑꓶ ꓓꓴ ꓟꓲ ꓠꓲꓹ ꓡ ꓞꓳ ꓮꓽ ꓙꓵ ꓚꓱꓹ ꓙ ꓟꓶ ꓠꓹ ꓟ ꓐꓱ ꓢꓲ ꓒꓽ ꓬꓰ-ꓢꓴ ꓬꓲ ꓫꓵꓽ ꓬꓲ ꓧꓪꓽ ꓐꓰ ꓒꓳꓹ ꓡꓰˍ ꓟ ꓥꓳ꓿ ꓣꓳ ꓛꓳ ꓔꓲꓸˍ ꓟ ꓔꓯ ꓪꓴ-ꓢ ꓠꓬ ꓗꓹ ꓗꓹ ꓛꓲ ꓛꓲ ꓐꓰ ꓘꓳ ꓣꓴˍ ꓟ ꓠꓬ ꓪꓴ-ꓢ ꓐꓰ ꓟꓲ ꓠꓲꓹ ꓡ ꓞꓳ ꓐꓰ ꓕꓲ ꓠꓲꓹ ꓕꓲ ꓪꓺꓼ ꓥ ꓟ ꓔꓯ ꓟꓽ ꓖꓶ ꓔ ꓟ ꓥꓳ꓿ ꓣꓳ ꓔꓯ ꓥ ꓟꓲ ꓬꓲ ꓐꓰ ꓕꓲ ꓪꓺꓼ ꓗꓷ ꓠꓹ ꓟ ꓘꓴ ꓔ ꓡꓳ꓿ ꓛꓳ ꓔꓲꓸˍ ꓟ ꓐꓰ ꓘꓳ ꓣꓴˍ ꓟ ꓠꓬ ꓠꓴ ꓠꓲꓹ ꓡꓰ ꓫꓴ ꓔꓯ ꓟꓽ ꓖꓶ ꓔ ꓡꓳ꓿ ꓕꓱ ꓡꓰ ꓫꓴ ꓠꓬ ꓣꓳ ꓔꓯ ꓪꓴ-ꓢ ꓐꓰ ꓕꓲ ꓠꓲꓹ ꓕꓲ ꓪꓺꓼ ꓗꓷ ꓡꓰ ꓝꓲˍ ꓡꓳ꓿ ꓫꓪꓽ ꓫꓵ ꓮꓽ ꓟꓬꓹ ꓗꓪ ꓐꓰ ꓑ ꓑ ꓒꓬꓱꓼ ꓡ ꓟ ꓡꓰ ꓐꓰ ꓣꓳ ꓮꓽ ꓙꓵ ꓕꓲ ꓠꓲꓹ ꓕꓲ ꓪꓺꓼ ꓡꓰ ꓙꓱˍ ꓟ ꓗꓪ ꓐꓰ ꓢꓲ ꓒꓽ ꓬꓰ-ꓢꓴ ꓐꓯˍ ꓟ ꓠꓴ ꓠꓲꓹ ꓫꓱꓸ ꓤ ꓠꓲ ꓑ ꓑ ꓒꓬꓱꓼ ꓡ ꓟ ꓥꓳ꓿ ꓢꓲ ꓒꓽ ꓬꓰ-ꓢꓴ ꓬꓲ ꓛꓳ ꓔꓲꓸˍ ꓟ ꓡꓰ ꓙꓱˍ ꓟ ꓐꓰ ꓕꓲ ꓪꓺꓼ ꓣꓳ ꓠꓲꓹ ꓡꓱꓼ ꓡꓱˍ ꓐꓰ ꓛꓳ ꓔꓲꓸˍ ꓟ ꓔꓯ ꓕꓲ ꓠꓲꓹ ꓕꓲ ꓪꓺꓼ ꓗꓷ ꓠꓹ ꓟ ꓐꓱ ꓔꓲ ꓒ ꓪ ꓔꓲ ꓡꓰ ꓢꓰꓼ ꓗꓷ ꓔ ꓟ ꓥꓳ꓿ ꓕꓱ ꓕꓲ ꓒ ꓗꓪ ꓠꓬ ꓔꓲ ꓒ ꓑꓲ-ꓔ ꓤ ꓬꓲ ꓒꓴ ꓡꓰ ꓐꓰ ꓟꓽ ꓖꓶ ꓡ ꓟ ꓘꓴ ꓢꓲ ꓞꓳ ꓚ ꓟꓲ ꓔꓯ ꓠ ꓠꓹ ꓘꓳ ꓣꓴ ꓓꓰ ꓬꓲ ꓡꓯ꓿ ꓧꓪꓸ ꓧꓪ ꓕꓱ ꓕꓲ ꓑ ꓘꓴ ꓢꓲ ꓞꓳ ꓚ ꓟꓲ ꓔꓯ ꓐꓯ ꓟꓸ ꓖꓶˍ ꓟ ꓙꓲ ꓗꓪ ꓠꓬ AD 700 ꓘꓳꓼ ꓐꓰ 750 ꓘꓳꓼ ꓠꓬꓲ ꓗꓴ ꓚ ꓗꓪ ꓟ ꓢꓲꓽ ꓫꓬ ꓢꓴ ꓐꓴ ꓚꓱꓹ ꓡꓳꓹ ꓟ ꓔꓲ ꓫꓵꓽ ꓠꓽ ꓗꓪ ꓚ ꓟꓸ ꓖꓶ ꓡꓳꓹ ꓟ ꓔꓯ ꓝꓸ ꓢꓲ ꓠ ꓠꓹ ꓓꓴ ꓬꓲ ꓡꓯ꓿ ꓢꓲꓽ ꓫꓬ ꓢꓴ ꓐꓴ ꓐꓯˍ ꓟ ꓠꓬ ꓘꓴ ꓢꓲ ꓞꓳ ꓡꓰ ꓒꓵꓽ ꓗꓹ ꓬꓰˍ ꓟ ꓟꓬꓱ ꓓꓳꓽ ꓖꓶˍ ꓟ ꓢꓲꓽ ꓫꓬ ꓢꓴ ꓐꓴ ꓥ ꓡꓳ꓿ ꓮ ꓡꓲ ꓔ ꓠꓲ ꓬꓲ ꓪꓽ ꓔꓯ ꓢꓲꓽ ꓫꓬ ꓢꓴ ꓐꓴ ꓘꓴˍ ꓥ ꓐꓯ ꓠꓬ ꓬꓲ ꓪꓽ ꓠꓬ ꓣꓳ ꓔꓯ ꓢꓷꓸ ꓙ ꓟꓳ ꓙ ꓐ ꓡ ꓟ ꓬꓲ ꓪꓽ ꓢꓯꓸ ꓔꓬ ꓟ ꓡꓰ ꓐꓰ ꓣꓳ ꓣꓳꓽ ꓥ ꓟꓲ ꓢꓯꓸ ꓔꓬ ꓠꓬ ꓟꓴꓽ ꓗꓪ ꓗꓪ ꓛꓲ ꓐ ꓡ ꓠ ꓔ ꓟ ꓢꓲꓽ ꓫꓬ ꓟ ꓠꓯꓸꓼ ꓗꓪ ꓛꓲ ꓐ ꓡ ꓟ ꓕꓱ ꓡꓱ ꓫꓵꓽ ꓔꓯ ꓟꓸ ꓖꓶ ꓡ ꓟ ꓬꓲ ꓪꓽ ꓛꓳ ꓚꓱꓹ ꓡꓰ ꓐꓰ ꓕꓲ ꓡꓰ ꓣꓳꓽ ꓛꓳ ꓐ ꓡ ꓠꓹ ꓟ ꓐꓲ ꓶ ꓘꓴ ꓞꓳ ꓡꓰ ꓕꓱ ꓡꓱ ꓢꓲꓽ ꓫꓬ ꓢꓴ ꓐꓴ ꓣꓳꓽ ꓬꓲ ꓪꓽ ꓔꓯ ꓛꓳꓽ ꓢꓲ ꓛꓳ ꓐ ꓡ ꓠꓹ ꓟ ꓒꓵꓽ ꓗꓹ ꓬꓰˍ ꓟ ꓟꓬꓱ ꓓꓳꓽ ꓖꓶˍ ꓟ ꓥ ꓡꓳ꓿ Adrian of Canterbury ꓥ ꓐꓴ ꓢꓲ ꓠꓲ 810 ꓘꓳꓼ ꓕꓯ ꓟꓽ ꓠꓬꓲ ꓡꓱ ꓫꓵꓽ ꓥ ꓐꓴ ꓥ꓿ ꓬꓲ ꓠꓬ ꓮ-ꓩꓲ-ꓣꓲ-ꓗ ꓕꓲ ꓛꓱꓽ ꓗꓪ ꓚꓳꓸ ꓠꓲ ꓢꓷꓸ ꓠꓲꓹ ꓙꓳ ꓒ ꓕꓲ ꓣꓳ ꓥ ꓐꓴ ꓥ꓿ ꓖꓳ ꓡꓱ ꓥ ꓟꓲ ꓬꓲ ꓠꓬ ꓲ-ꓡꓯ ꓗꓴꓷꓼ ꓗꓪ ꓗꓸ-ꓓ-ꓐꓷ-ꓣꓲ ꓐꓯˍ ꓟ ꓡꓳ ꓒꓱ ꓗꓪ ꓟ ꓢꓲ ꓡꓲ ꓐꓰ ꓔꓬ ꓢꓲ ꓪꓽ ꓘꓴˍ ꓟ ꓔꓲ ꓒ ꓜꓴ ꓐꓴ ꓠꓯꓸꓼ ꓗꓪ ꓟ ꓔꓲ ꓒ ꓬꓲ ꓓꓵ ꓣꓱꓽ ꓢꓴ ꓕꓲ ꓣꓳ ꓕꓲ ꓡꓰ ꓛꓱꓼ ꓡꓳ ꓫꓬꓼ ꓐꓴ ꓥ꓿ ꓬꓲ ꓠꓬ ꓢꓲꓽ ꓫꓬ ꓕꓶꓽ ꓔꓯ ꓢꓲ ꓮꓽ ꓘꓶꓸ ꓓꓻ ꓟ ꓕꓲ ꓣꓳ ꓥ ꓡꓳ ꓐꓰ ꓕꓱ ꓡꓰ ꓐꓯˍ ꓐꓷ꓿ ꓠꓱꓸ ꓐꓯꓼ ꓢꓲꓽ ꓫꓬ ꓢꓴ ꓕꓲ ꓣꓳ ꓠꓬ ꓓ-ꓟꓬ ꓥ ꓐꓷ꓿ ꓓ-ꓟꓬ ꓠꓬ ꓑ-ꓪꓲ ꓡꓳ ꓒꓱ ꓗꓪ ꓟ ꓔꓲ ꓒ ꓓꓽ ꓥ ꓐꓷ ꓥ꓿ ꓬꓲ ꓠꓬ ꓢ ꓣꓳ ꓕꓲ ꓗꓳꓹ ꓓꓵ ꓚꓱꓹ ꓓꓰ ꓟꓳꓸ ꓢꓳ ꓡꓰ ꓟꓽ ꓔꓱꓹˍ ꓟ ꓟꓽ ꓜꓳꓽˍ ꓟ ꓐꓯˍ ꓟ ꓔꓯ ꓘꓹ ꓕꓸ ꓢꓴ ꓓꓽ ꓔꓳꓹ ꓢꓴ ꓙꓲ ꓠꓲꓹ ꓔꓯ ꓡꓳꓸ ꓙ ꓢꓴ ꓙꓲ ꓠꓲꓹ ꓔꓯ ꓢꓲ ꓔꓱꓹ ꓔꓱꓹ ꓦꓰꓽ ꓢꓴ ꓕꓲ ꓣꓳ ꓥ ꓐꓷ ꓥ꓿ ꓝꓮꓲ ꓢꓲꓽ ꓫꓬ ꓢꓴ ꓕꓲ ꓣꓳ ꓠꓬ ꓮ-ꓟꓯ-ꓐꓸ ꓐꓯ ꓢꓴ ꓟ ꓥ ꓐꓷ꓿ ꓮ-ꓟꓯ-ꓐꓸ ꓠꓬ 810 ꓘꓳꓼ ꓕꓯ ꓟꓽ ꓠꓬꓲ ꓡꓱ ꓫꓵꓽ ꓥ ꓐꓷ ꓥ꓿ ꓬꓲ ꓠꓬ ꓗꓸ-ꓐ-ꓡꓯ ꓡꓳ ꓒꓱ ꓗꓪ ꓟ ꓔꓲ ꓒ ꓓꓽ ꓥ ꓐꓷ꓿ ꓝꓮꓲ ꓕꓲ ꓣꓳ ꓠꓬ ꓮ-ꓣꓯ-ꓕ-ꓣꓴ ꓐꓯ ꓢꓴ ꓟ ꓥ ꓐꓷ꓿ AD 810 ꓘꓳꓼ ꓕꓯ ꓟꓽ ꓠꓬꓲ ꓡꓱ ꓫꓵꓽ ꓥ ꓐꓷ ꓥ꓿ ꓝꓮꓲ ꓕꓲ ꓣꓳ ꓠꓬ ꓮꓯ-ꓓ-ꓣ-ꓔꓴ ꓐꓯ ꓢꓴ ꓟ ꓥ ꓐꓷ꓿ ꓬꓲ ꓥ ꓟꓲ 810 ꓘꓳꓼ ꓕꓯ ꓟꓽ ꓠꓬꓲ ꓡꓱ ꓫꓵꓽ ꓥ ꓐꓷ ꓥ꓿ ꓝꓮꓲ ꓕꓲ ꓣꓳ ꓠꓬ ꓣꓳ-ꓐꓸ ꓮꓽ ꓢꓸ-ꓜ-ꓐꓸ ꓥ ꓐꓷ ꓥ꓿ 810 ꓘꓳꓼ ꓕꓯ ꓟꓽ ꓠꓬꓲ ꓡꓱ ꓫꓵꓽ ꓥ ꓐꓷ꓿ ꓬꓲ ꓠꓬ ꓪꓳꓽ ꓡꓳ ꓒꓱ ꓗꓪ ꓟ ꓔꓲ ꓒ ꓓꓽ ꓥ ꓐꓷ꓿ ꓝꓮꓲ ꓕꓲ ꓣꓳ ꓠꓬ ꓖꓳ-ꓓ-ꓡ ꓥ ꓐꓷ꓿ ꓬꓲ ꓠꓬ 812 ꓘꓳꓼ ꓗꓪ ꓟꓽ ꓠꓬꓲ ꓡꓱ ꓫꓵꓽ ꓥ ꓐꓷ꓿ ꓝꓮꓲ ꓕꓲ ꓣꓳ ꓠꓬ ꓪꓲ-ꓓꓲ-ꓢꓲ-ꓬ ꓥ ꓐꓷ꓿ ꓬꓲ ꓥ ꓟꓲ 812 ꓘꓳꓼ ꓕꓯ ꓟꓽ ꓠꓬꓲ ꓡꓱ ꓫꓵꓽ ꓥ ꓐꓷ꓿ ꓬꓲ ꓠꓬ ꓮ-ꓣ-ꓢ-ꓗꓸ-ꓐ-ꓡꓯ ꓡꓳ ꓒꓱ ꓗꓪ ꓟ ꓔꓲ ꓒ ꓓꓽ ꓟ ꓥ ꓐꓷ ꓥ꓿ ꓝꓮꓲ ꓕꓲ ꓣꓳ ꓠꓬ ꓢꓴꓲ-ꓞꓲ-ꓐꓸ ꓮꓽ ꓗꓷ-ꓢ-ꓢꓴꓲ ꓥ ꓐꓷ ꓢꓲ 647 ꓘꓳꓼ ꓕꓯ ꓛꓱꓽ ꓟꓳꓻ ꓢꓲ ꓠꓲ 713 ꓘꓳꓼ ꓕꓯ ꓟꓽ ꓠꓬꓲꓸ ꓡꓱꓻ ꓫꓵꓽ ꓥ ꓐꓷ꓿ ꓝꓮꓲ ꓕꓲ ꓣꓳ ꓠꓬ ꓪꓴ-ꓢ-ꓟ ꓥ ꓐꓷ ꓢꓷ 713 ꓘꓳꓼ ꓕꓯ ꓟꓽ ꓠꓬꓲꓸ ꓡꓱꓻ ꓫꓵꓽ ꓥ ꓐꓷ꓿ ꓝꓮꓲ ꓕꓲ ꓣꓳ ꓠꓬ ꓮ-ꓡ-ꓩ-ꓡꓰ-ꓓ ꓥ ꓐꓷ ꓢꓷ ꓠꓲ 714 ꓘꓳꓼ ꓕꓯ ꓟꓽ ꓠꓬꓲꓸ ꓡꓱꓻ ꓫꓵꓽ ꓥ ꓐꓷ꓿ ꓝꓮꓲ ꓕꓲ ꓣꓳ ꓠꓬ ꓖꓳ ꓡ ꓥ ꓐꓷ ꓢꓷ 673 ꓘꓳꓼ ꓕꓯ ꓛꓱꓽ ꓟꓳꓻ ꓢꓷ 714 ꓘꓳꓼ ꓕꓯ ꓟꓽ ꓠꓬꓲꓸ ꓡꓱꓻ ꓫꓵꓽ ꓥ ꓐꓷ꓿ ꓝꓮꓲ ꓕꓲ ꓣꓳ ꓠꓬ ꓠꓳ-ꓐꓴ-ꓖ ꓐꓯ ꓟ ꓥ ꓐꓷ ꓢꓷ ꓠꓲ 714 ꓘꓳꓼ ꓕꓯ ꓟꓽ ꓠꓬꓲꓸ ꓡꓱꓻ ꓫꓵꓽ ꓥ ꓐꓷ꓿ ꓝꓮꓲ ꓕꓲ ꓣꓳ ꓠꓬ ꓮ-ꓓ-ꓢꓲ-ꓓꓲ ꓥ ꓐꓷ ꓢꓷ 715 ꓘꓳꓼ ꓕꓯ ꓟꓽ ꓠꓬꓲꓸ ꓡꓱꓻ ꓫꓵꓽ ꓥ ꓐꓷ꓿ ꓝꓮꓲ ꓕꓲ ꓣꓳ ꓠꓬ ꓩꓴ-ꓔꓴ ꓐꓯ ꓟ ꓥ ꓐꓷ ꓢꓷ 715 ꓘꓳꓼ ꓕꓯ ꓟꓽ ꓠꓬꓲꓸ ꓡꓱꓻ ꓫꓵꓽ ꓥ ꓐꓷ꓿ ꓝꓮꓲ ꓕꓲ ꓣꓳ ꓠꓬ ꓟꓲ-ꓐ-ꓗ ꓥ ꓐꓷ ꓢꓷ ꓠꓲ 715 ꓘꓳꓼ ꓕꓯ ꓟꓽ ꓠꓬꓲꓸ ꓡꓱꓻ ꓫꓵꓽ ꓥ ꓐꓷ꓿ ꓝꓮꓲ ꓕꓲ ꓣꓳ ꓠꓬ ꓣꓲ-ꓛꓲ-ꓟꓲ ꓥ ꓐꓷ ꓢꓷ ꓠꓲ 715 ꓘꓳꓼ ꓕꓯ ꓟꓽ ꓠꓬꓲꓸ ꓡꓱꓻ ꓫꓵꓽ ꓥ ꓐꓷ꓿ ꓝꓮꓲ ꓕꓲ ꓣꓳ ꓠꓬ ꓢꓰꓳ-ꓩꓵ ꓥ ꓐꓷ ꓢꓷ ꓠꓲ 642 ꓘꓳꓼ ꓕꓯ ꓛꓱꓽ ꓟꓳꓻ ꓢꓷ 716 ꓘꓳꓼ ꓕꓯ ꓟꓽ ꓠꓬꓲꓸ ꓡꓱꓻ ꓫꓵꓽ ꓥ ꓐꓷ꓿ ꓝꓮꓲ ꓕꓲ ꓣꓳ ꓠꓬ ꓓꓳ-ꓠ ꓥ ꓐꓷ ꓢꓷ 716 ꓘꓳꓼ ꓕꓯ ꓟꓽ ꓠꓬꓲꓸ ꓡꓱꓻ ꓫꓵꓽ ꓥ ꓐꓷ꓿ ꓝꓮꓲ ꓕꓲ ꓣꓳ ꓠꓬ ꓓꓴ-ꓛꓬ-ꓟ-ꓛꓲ ꓩꓰ-ꓡꓯ ꓥ ꓐꓷ ꓬꓲ ꓥ ꓟꓲ 717 ꓘꓳꓼ ꓕꓯ ꓟꓽ ꓠꓬꓲꓸ ꓡꓱꓻ ꓫꓵꓽ ꓥ ꓐꓷ꓿ ꓝꓮꓲ ꓕꓲ ꓣꓳ ꓠꓬ ꓮꓯꓸ-ꓪꓲ ꓥ ꓐꓷ 717 ꓘꓳꓼ ꓕꓯ ꓟꓽ ꓠꓬꓲꓸ ꓡꓱꓻ ꓫꓵꓽ ꓥ ꓐꓷ꓿ ꓬꓲ ꓠꓬ ꓪꓳ-ꓛꓲ-ꓢꓲ-ꓔ ꓡꓳ ꓒꓱ ꓗꓪ ꓟ ꓔꓲ ꓒ ꓓꓽ ꓟ ꓥ ꓐꓷ ꓥ꓿ ꓝꓮꓲ ꓕꓲ ꓣꓳ ꓠꓬ ꓙꓳ-ꓠ ꓮꓽ ꓮ-ꓔ-ꓣꓲ ꓥ ꓐꓷ 718 ꓘꓳꓼ ꓕꓯ ꓟꓽ ꓠꓬꓲꓸ ꓡꓱꓻ ꓫꓵꓽ ꓥ ꓐꓷ꓿ ꓝꓮꓲ ꓕꓲ ꓣꓳ ꓠꓬ ꓡꓲ-ꓳ-ꓕ-ꓔꓯ ꓥ ꓐꓷ ꓬꓲ ꓠꓬ 718 ꓘꓳꓼ ꓕꓯ ꓟꓽ ꓠꓬꓲꓸ ꓡꓱꓻ ꓫꓵꓽ ꓥ ꓐꓷ ꓢꓲ ꓠꓲ ꓮꓳ ꓡꓳ ꓒꓱ ꓗꓪ ꓟ ꓔꓲ ꓒ ꓓꓽ ꓥ ꓐꓷ ꓥ꓿ ꓝꓮꓲ ꓕꓲ ꓣꓳ ꓠꓬ ꓑꓯ-ꓖ ꓥ ꓐꓷ ꓬꓲ ꓠꓬ 719 ꓘꓳꓼ ꓕꓯ ꓟꓽ ꓠꓬꓲꓸ ꓡꓱꓻ ꓫꓵꓽ ꓥ ꓐꓷ꓿ ꓝꓮꓲ ꓕꓲ ꓣꓳ ꓠꓬ ꓮ-ꓐ-ꓣꓷ-ꓟꓴ ꓐꓯ ꓢꓴ ꓟ ꓥ ꓐꓷ ꓢꓲ ꓠꓲ 720 ꓘꓳꓼ ꓕꓯ ꓟꓽ ꓠꓬꓲꓸ ꓡꓱꓻ ꓫꓵꓽ ꓥ ꓐꓷ ꓥ꓿ ꓝꓮꓲ ꓕꓲ ꓣꓳ ꓠꓬ ꓦ-ꓟꓯ-ꓡꓯ ꓐꓯ ꓢꓴ ꓟ ꓥ ꓐꓷ ꓢꓲ 720 ꓘꓳꓼ ꓕꓯ ꓟꓽ ꓠꓬꓲꓸ ꓡꓱꓻ ꓫꓵꓽ ꓥ ꓐꓷ꓿ ꓝꓮꓲ ꓕꓲ ꓣꓳ ꓠꓬ ꓟꓯ-ꓠꓯ-ꓡꓲ-ꓪꓴ ꓥ ꓐꓷ ꓢꓲ ꓠꓲ 720 ꓘꓳꓼ ꓕꓯ ꓟꓽ ꓠꓬꓲꓸ ꓡꓱꓻ ꓫꓵꓽ ꓥ ꓐꓷ꓿ ꓝꓮꓲ ꓕꓲ ꓣꓳ ꓠꓬ ꓳ-ꓓꓲ-ꓡꓲ-ꓬ ꓥ ꓐꓷ ꓢꓲ 720 ꓘꓳꓼ ꓕꓯ ꓟꓽ ꓠꓬꓲꓸ ꓡꓱꓻ ꓫꓵꓽ ꓥ ꓐꓷ꓿ ꓝꓮꓲ ꓕꓲ ꓣꓳ ꓠꓬ ꓣꓲ-ꓛꓬ ꓮꓽ ꓡꓳ-ꓗ ꓥ ꓐꓷ ꓢꓲ ꓠꓲ 720 ꓘꓳꓼ ꓕꓯ ꓟꓽ ꓠꓬꓲꓸ ꓡꓱꓻ ꓫꓵꓽ ꓥ ꓐꓷ꓿ ꓝꓮꓲ ꓕꓲ ꓣꓳ ꓠꓬ ꓢ-ꓛꓲ-ꓓꓳ ꓮꓽ ꓡꓲ-ꓟꓳ-ꓖꓷ ꓥ ꓐꓷ ꓢꓲ ꓠꓲ ꓬꓲ ꓠꓬ 720 ꓘꓳꓼ ꓕꓯ ꓟꓽ ꓠꓬꓲꓸ ꓡꓱꓻ ꓫꓵꓽ ꓥ ꓐꓷ꓿ ꓬꓲ ꓠꓬ ꓡꓲ-ꓟꓳ-ꓖꓷ ꓡꓳ ꓒꓱ ꓗꓪ ꓟ ꓔꓲ ꓒ ꓓꓽ ꓟ ꓥ ꓐꓷ꓿ ꓢꓲꓽ ꓫꓬ ꓢꓴ ꓐꓴ ꓚꓱꓹ ꓚ ꓟ ꓕꓱ ꓕꓲ ꓘꓴꓸ ꓗꓪ ꓠꓽ ꓢꓲ ꓓꓴ ꓥꓳ꓿ ꓮ ꓟꓶ ꓕꓲ ꓫꓵꓽ ꓠꓽ ꓗꓪ ꓝꓸ ꓢꓷ ꓢꓲꓽ ꓫꓬ ꓢꓴ ꓐꓴ ꓚꓱꓹ ꓠꓽ ꓠꓽ ꓓꓴ ꓬꓰ ꓡꓯ꓿ ꓕꓱ ꓕꓲ ꓑ ꓗꓪ ꓠꓬ ꓮ ꓣꓲ ꓡꓲ ꓢꓴ ꓢꓰꓼ ꓔꓯ ꓠ ꓠꓹ ꓢꓲ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓰ ꓟꓴꓽ ꓗꓪ ꓡꓲ ꓫꓵ ꓔꓯ ꓒꓴ ꓖꓶ ꓩꓴ ꓡ ꓥꓳ꓿ ꓠ ꓠꓹ ꓘꓳ ꓣꓴ ꓢꓴ ꓢꓰꓼ ꓪꓽ ꓣꓳ ꓓꓴ ꓬꓰ ꓡꓯ꓿ ꓮꓽ ꓙꓵ ꓢꓴ ꓧꓪ ꓧꓪ꓿ ꓫꓸ ꓓꓴ ꓙꓳˍ ꓕꓯ ꓥ ꓟꓲ ꓪꓽ ꓘꓴ꓿ ꓤ ꓠꓬꓲ ꓡ ꓓꓴ ꓙꓳˍ ꓕꓯ ꓥ ꓟꓲ ꓪꓽ ꓘꓴ꓿ ꓪꓽ ꓘꓴˍ ꓟ ꓠꓬ ꓣꓳ ꓶ ꓥ ꓡꓳ꓿ ꓖꓶ ꓙ ꓢꓴ ꓠꓬ ꓪꓴ-ꓢ ꓥ ꓡꓳ꓿ ꓪꓽ ꓘꓴˍ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓬ ꓡꓳ꓿ ꓮ ꓐꓲ ꓮ ꓟꓲ ꓐꓱ ꓶ ꓥ ꓟꓲ ꓪꓽ ꓘꓴ꓿ ꓐꓹ ꓐ ꓟ ꓟ ꓐꓱ ꓶ ꓥ ꓟꓲ ꓪꓽ ꓘꓴ꓿ ꓠꓲꓹ ꓠꓴ ꓔꓬ ꓢꓴ ꓐꓱ ꓶ ꓥ ꓟꓲ ꓪꓽ ꓘꓴ꓿ ꓠꓲꓹ ꓜꓳ ꓔꓬ ꓢꓴ ꓐꓱ ꓶ ꓥ ꓟꓲ